ꓠꓬꓲ ꓠꓬꓲ 12 ꓦ ꓟ ꓕꓲ ꓠꓬꓲ ꓠ ꓠꓬꓲ ꓠꓬꓲ ꓗꓪ ꓵ ꓠꓹ ꓟ ꓢꓲ ꓫꓬ ꓕꓳ ꓶ ꓞꓲ ꓠꓬ ꓡꓴꓽ ꓘꓹ ꓕꓳ ꓶ 10 ꓕꓱ 21 ꓝꓲꓸ ꓗꓪ ꓐꓰ 24 ꓝꓲꓸ ꓗꓪ ꓛꓲ ꓥ ꓡꓳ꓿ ꓬꓰ-ꓢꓴ ꓗꓹ ꓛꓲˍ ꓟ ꓗꓴꓸ ꓕꓲ ꓚꓱꓹ ꓗꓪ ꓬꓰ-ꓢꓴ ꓠꓬ ꓢꓲ ꓫꓬ ꓟ ꓦ ꓠꓯꓸ ꓗꓪ ꓮꓽ ꓘꓶꓸ ꓗꓹ ꓛꓲ ꓢꓲ ꓐꓹ ꓐꓽꓳ ꓟꓴꓽ ꓗꓪ ꓟꓲ ꓠꓯ ꓢꓲ ꓒꓽꓳ ꓠꓴ ꓔꓯ ꓫꓸ ꓟꓳ꓿ ꓮ ꓡꓲꓳ ꓐꓯ ꓠꓬ ꓠꓴ ꓠꓽ ꓕꓱ ꓟꓬ ꓫꓵꓽ ꓟ ꓢꓷꓸ ꓠꓲꓹ ꓜꓳ ꓢꓴˍ ꓐꓰ ꓚ ꓜꓲ ꓢꓴ ꓔꓯ ꓐꓰ ꓚꓵ ꓔ ꓢꓲ ꓞꓳ ꓫꓵꓽ ꓤ ꓔꓯ ꓟꓳꓸ ꓖꓶˍ ꓡꓳ꓿ ꓥ ꓡꓳ ꓐꓹ ꓐꓽꓳ ꓕꓱ ꓟ ꓠꓽ ꓠꓴ ꓠꓲꓹ ꓒꓴˍ ꓟ ꓥ ꓡꓳ꓿ ꓙꓳˍ ꓟ ꓥ ꓕ ꓑꓳꓸ ꓠꓬ ꓐꓹ ꓐ ꓡꓰ ꓥꓪ ꓔꓯ ꓡꓯꓼ ꓙꓴ ꓔ ꓡꓳ꓿ ꓐꓹ ꓐ ꓟꓽ ꓥ ꓠꓬ ꓮꓸ ꓐꓲ ꓮꓽ ꓟ ꓥ ꓟ ꓢꓷꓸ ꓢꓴ ꓟꓽ ꓙꓳ꓿ ꓝꓮꓲ ꓮꓸ ꓐꓲˍ ꓐꓰ ꓮꓸ ꓐꓲ ꓡꓰ ꓟꓳꓸ ꓖꓶ ꓔ ꓢꓴ ꓟꓽ ꓥ ꓠꓬ ꓐꓹ ꓐ ꓮꓽ ꓟ ꓥ ꓟ ꓢꓷꓸ ꓢꓴ ꓟꓽ ꓙꓳ ꓐꓯ ꓡꓳ꓿ ꓖꓳ ꓡꓱ ꓠꓬ ꓬꓰ-ꓢꓴ ꓔꓲ ꓒꓳꓹ ꓢꓲ ꓘꓳ ꓫꓱ ꓫꓱˍ ꓐꓰ ꓬꓲ ꓛꓳꓽ ꓒꓯꓹ ꓐꓴ ꓔꓯ ꓠꓴ ꓪꓽ ꓠꓬ ꓕꓱ ꓟꓬ ꓫꓵꓽ ꓔꓯ ꓟꓳꓻ ꓪ ꓡꓰ ꓠꓬꓲ ꓚꓲ ꓛꓬ ꓔꓯ ꓶꓻ ꓞꓳ ꓢꓴ ꓚ ꓛꓱˍ ꓡꓳ꓿ ꓮ ꓡꓲꓳ ꓐꓯ ꓠꓬ ꓠꓴ ꓪꓽ ꓔꓯ ꓥꓪ ꓐꓯ ꓖꓶˍ ꓠꓬꓲ ꓟꓷꓽ ꓠꓷꓹ ꓝꓸ ꓢꓴˍ ꓐꓰ ꓪ ꓔꓲ ꓮꓽ ꓟꓬꓹ ꓠꓬ ꓠꓴ ꓪꓽ ꓡꓳꓸ ꓟꓳˍ ꓟ ꓔꓯ ꓟꓳꓻ ꓠꓲꓹ ꓫꓵˍ ꓟꓲ ꓟꓽ ꓟꓳꓻ ꓠꓬꓲ ꓠꓴ ꓪꓽ ꓑ ꓙꓽˍ ꓟ ꓔꓯ ꓑ ꓙꓽ ꓠꓲꓹ ꓫꓵˍ ꓟꓲ ꓟꓽ ꓑ ꓙꓽ ꓠꓬꓲ ꓐꓯ ꓡꓳ꓿ ꓮ ꓟꓶ ꓵ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿